ꓧꓶꓽ ꓫꓵꓽ ꓡꓱ ꓗꓪ ꓣꓳ ꓡꓳꓸ ꓠꓬꓲ ꓔꓯ ꓒꓵꓽ ꓡꓰ ꓪꓴꓻ ꓢꓲ ꓫꓴꓹ ꓠ ꓗꓹ ꓫꓵꓽ ꓠꓬꓲꓽ ꓫꓵꓽ ꓙꓳˍ ꓟ ꓔꓯ ꓣꓳ ꓡꓳꓸ ꓟꓳˍ ꓥ ꓥ꓿ ꓕꓲ ꓫꓵꓽ ꓟ ꓠꓬ ꓜꓽ ꓪꓴꓽ꓾ ꓝꓮꓲ ꓕꓲ ꓫꓵꓽ ꓟ ꓠꓬ ꓙꓱꓽ ꓤ ꓬꓲ ꓪꓴꓸ ꓦꓵꓻ ꓡ ꓟ ꓥ꓿ ꓫꓴꓹ ꓠ ꓗꓹ ꓟ ꓘꓶꓽ ꓫꓵꓽ ꓡꓱ ꓗꓪ ꓣꓳ ꓡꓳꓸ ꓠꓬꓲ ꓔꓯ ꓜꓽ ꓪꓴꓽ ꓬꓲ-ꓢꓷ-ꓡꓰ ꓐꓴ ꓗꓳ ꓡꓳ ꓗꓪ ꓦꓵꓻ ꓡ ꓟ ꓜꓽ ꓪꓴꓽ ꓥ ꓔ ꓑꓳꓸ ꓠꓬ ꓪꓴ-ꓢ ꓔꓯ ꓟ ꓥ ꓥ꓿ ꓮ ꓕꓯ ꓪꓴ-ꓢ ꓔꓯ ꓖꓶ ꓠꓲꓹ ꓟꓽ ꓫꓵ꓾ ꓪꓴ-ꓢ ꓟꓬꓱꓽ ꓗꓪ ꓡꓰ ꓔꓬ ꓝꓲ ꓠꓲꓹ ꓟꓽ ꓫꓵ꓾ ꓦꓲ ꓗꓪ ꓔꓬ ꓝꓲ ꓠꓲꓹ ꓫꓵˍ ꓥ꓿ ꓕꓱ ꓡꓱ ꓐꓯ ꓠꓬ ꓪꓴꓻ ꓪ ꓫꓵꓽ꓿ ꓩꓴ ꓪꓴꓻ ꓢꓲ ꓠꓬꓲ ꓦꓲ ꓘꓴꓽ ꓗꓪ ꓔꓬ ꓝꓲ ꓫꓵꓽ꓿ ꓮ ꓕꓯ ꓕꓲ ꓮꓽ ꓙꓵ ꓡꓱꓸꓼ ꓐꓶ ꓓꓴ ꓟꓽ ꓙꓳˍ ꓟꓲ ꓔꓲ ꓒ ꓡꓰ ꓦ ꓐ ꓕꓲ ꓟ ꓗꓪ ꓕꓲ ꓟꓬ ꓕꓲ ꓟꓬ ꓐꓶ ꓡꓰ ꓐꓯˍ ꓟ ꓐꓯ ꓡ ꓕꓯ ꓖꓳ ꓟ ꓔꓯ ꓛꓳ ꓢꓲ ꓠꓬꓲ ꓖꓴ ꓡꓰ ꓗꓪ ꓛꓲ ꓐꓶ ꓠ ꓗꓹ ꓫꓵꓽ ꓥ ꓥ꓿ ꓒꓳꓽ ꓗꓪ ꓗꓪ ꓒꓳꓽ ꓠꓬꓲ ꓠꓹ ꓥ ꓜꓽ ꓪꓴꓽ ꓔꓯ꓿ ꓮ ꓕꓯ ꓙꓱꓽ ꓤ ꓠꓬ ꓢꓲꓽ ꓫꓬ ꓟ ꓢꓲꓽ ꓫꓬ ꓟ ꓙꓱꓽ ꓤ ꓮ ꓛꓲ ꓮ ꓣꓳ ꓡꓰ ꓐꓰ ꓗꓹ ꓟ ꓠꓬ ꓮ ꓠꓬꓲꓽ ꓡꓰ ꓐꓰ ꓗꓹ ꓟ ꓠꓬ ꓪꓴꓻ ꓡꓲ ꓟꓽ ꓛꓲ ꓥ꓿ ꓖꓳ ꓟ ꓠꓬ ꓪꓴ-ꓢ ꓦꓲ ꓗꓪ ꓔꓲ ꓒ ꓐꓴ ꓔꓯ ꓡꓯꓼ ꓙꓱ ꓗꓷ꓾ ꓪꓴ-ꓢ ꓔꓯ ꓔꓲ ꓖꓶ ꓗꓷ꓾ ꓕꓱ ꓡꓱ ꓬꓰ ꓠꓹ ꓥ꓿ ꓛꓴ ꓔꓲ ꓓꓴˍ ꓟꓲ ꓢꓰꓼ ꓔꓲ ꓓꓴˍ ꓟꓲ ꓕꓱ ꓡꓱ ꓬꓰ ꓠꓹ ꓫꓵꓽ ꓥꓳ꓿ ꓖꓪ ꓡꓱ ꓟꓲ ꓟꓽ ꓫꓬ ꓟ ꓙꓱꓽ ꓤ ꓮ ꓟꓴꓽ ꓡꓰ ꓐꓰ ꓗꓹ ꓟ ꓟꓽ ꓫꓬ ꓟ ꓙꓱꓽ ꓤ ꓢꓪꓸ ꓔ ꓟ ꓦꓵꓻ ꓡ ꓐꓷˍ ꓠꓬ ꓪꓴꓸ ꓦꓵꓻ ꓡ ꓕꓯ ꓟ ꓟ ꓠꓬ ꓪꓴꓻ ꓡꓲ ꓠ ꓗꓹ ꓫꓵꓽ꓿ ꓔꓲ ꓒ ꓡꓰ ꓕꓲ ꓟꓬ ꓒꓵꓽ ꓥ ꓐꓯ ꓠꓬ ꓖꓳ ꓟꓬ ꓖꓶ ꓠ ꓗꓹ ꓫꓵꓽ꓿ ꓮ ꓕꓯ ꓣꓳ ꓪꓴꓻ ꓡꓲ ꓟꓽ ꓐ ꓡ꓾ ꓟꓽ ꓪꓴꓻ ꓡꓲ ꓐꓯ ꓐꓯ ꓠꓬ ꓬꓲ ꓗꓶꓸ ꓝꓲꓸ ꓘꓳꓹ ꓗꓷ ꓕꓱ ꓡꓱ ꓐꓯˍ ꓥ꓿ ꓬꓲ ꓗꓶꓸ ꓝꓲꓸ ꓘꓳꓹ ꓔ ꓫꓵꓻ ꓡꓳ ꓥ꓿ ꓖꓳ ꓡꓱ ꓬꓰ ꓕꓱ ꓡꓱ ꓐꓯ ꓫꓵꓽ ꓥꓳ ꓥ꓿ ꓖꓳ ꓡꓱ ꓓꓳ ꓙꓰ ꓕꓳ ꓗꓪ ꓡꓳꓸ ꓠꓬꓲ ꓥ ꓘꓶꓽ ꓫꓵꓽ ꓡꓱ ꓗꓪ ꓟ ꓐꓯ ꓔ ꓟ ꓓꓳ ꓙꓰ ꓕꓳ 13 ꓕꓱ 11 ꓝꓲꓸ ꓗꓪ ꓐꓰ 13 ꓝꓲꓸ ꓗꓪ ꓛꓲ꓿ ꓓꓳ ꓙꓰ 13 ꓕꓱ 11 ꓗꓪ ꓐꓰ 13꓿ ꓵ ꓡꓯ ꓥ꓿ 11 ꓝꓲꓸ ꓗꓪ ꓐꓰ 13 ꓝꓲꓸ꓿ ꓬꓲ ꓧꓳꓽ ꓧꓪ ꓬꓲ ꓪꓵꓼ ꓙꓱꓽ ꓘꓶꓽ ꓗꓪ ꓐꓰ ꓠꓴ ꓪꓽ ꓐꓰ ꓠꓴ ꓪꓽ ꓧꓳꓽ ꓕꓽ ꓐꓴ ꓔꓯ ꓖꓶ ꓙ ꓟꓳˍ ꓟ ꓘꓴ ꓠꓽ ꓟꓴꓽ ꓗꓪ ꓠꓴ ꓪꓽ ꓔꓯ ꓧꓳꓽ ꓓꓵꓽ ꓙꓰ ꓗꓸ ꓠꓯ ꓬꓲ ꓪꓴꓸ ꓦꓵꓻ ꓡ ꓟ ꓮ ꓐꓲ ꓮ ꓐꓲ ꓬꓲ ꓪꓴꓸ ꓧꓳꓽ ꓟꓶˍ ꓟ ꓙꓱꓽ ꓤ ꓬꓲ ꓑꓸ ꓮꓽ ꓙꓵ ꓠꓬ ꓬꓲ ꓧꓳꓽ ꓧꓪ ꓔꓯ ꓟ ꓥ ꓠꓬꓲ ꓬꓲ ꓐꓱ ꓶ ꓚꓲꓸ ꓔ ꓠ ꓘꓽ ꓡꓳ꓿ ꓬꓲ ꓪꓴꓸ ꓧꓳꓽ ꓟꓶˍ ꓟ ꓡꓳꓽ ꓒꓳꓹ ꓔꓯ ꓠꓬ ꓮ ꓣꓳ ꓤ ꓕꓲ ꓟ ꓡꓰ ꓫꓴꓹ ꓣꓳ ꓠ ꓘꓽ ꓡꓳ꓿ ꓖꓳ ꓡꓱ ꓫꓴꓹ ꓣꓳ ꓟꓽ ꓐ ꓡ ꓠꓬ ꓡꓳꓽ ꓒꓳꓹ ꓬꓲ ꓗꓶꓸ ꓝꓲꓸ ꓔꓲꓸ ꓘꓳꓹ ꓗꓷ ꓝꓲ ꓠ ꓘꓽ ꓡꓳ꓿ ꓠꓴ ꓪꓽ ꓜꓽ ꓪꓴꓽ ꓔꓯˍ ꓟꓲ ꓫꓴꓹ ꓣꓳ ꓠ ꓘꓽ ꓡꓳ꓿ ꓕꓯ ꓫꓴꓹ ꓐꓯˍ ꓟ ꓠꓬ ꓘꓶꓽ ꓫꓵꓽ ꓡꓱ ꓗꓪ ꓙꓳ ꓡ ꓫꓵꓽ꓿ ꓜꓽ ꓪꓴꓽ ꓮꓽ ꓙꓵ ꓠꓬ ꓪꓴ-ꓢ ꓔꓯ ꓥ ꓕꓱ ꓡꓱ ꓐꓯ ꓫꓵꓽ ꓥ꓾ ꓪꓴ-ꓢ ꓔꓯ ꓖꓶ ꓠ ꓗꓹ ꓫꓵꓽ꓿ ꓮ ꓕꓯ ꓦꓲ ꓗꓪ ꓔꓬ ꓝꓲˍ ꓥꓳ ꓐꓯ ꓠꓬ ꓫꓴꓹ ꓔꓯꓹ ꓡ ꓠ ꓗꓹ ꓫꓵꓽ꓿ ꓮ ꓕꓯ ꓙꓱꓽ ꓤ ꓟꓲ ꓪꓴꓸ ꓦꓲ ꓡ ꓟ ꓮꓽ ꓙꓵ ꓠꓬ ꓪꓴ-ꓢ ꓔꓯ ꓟ ꓥ ꓫꓵꓽ꓾ ꓪꓴ-ꓢ ꓔꓯ ꓔꓲ ꓖꓶ ꓠ ꓗꓹ ꓫꓵꓽ꓿ ꓮ ꓕꓯ ꓫꓬꓹ ꓟ ꓠꓬ ꓕꓱ ꓡꓱ ꓔꓲ ꓗꓷ ꓕꓯ ꓠꓬ ꓖꓴ ꓡꓰꓳ꓿ ꓖꓳ ꓡꓱ ꓟꓲ ꓟꓽ ꓫꓬꓹ ꓟ ꓙꓱꓽ ꓤ ꓦꓵꓻ ꓡ ꓕꓯ ꓠꓬ ꓪꓴꓻ ꓡꓲ ꓠ ꓗꓹ ꓥ ꓕꓱ ꓡꓱ ꓐꓯ ꓫꓵꓽ ꓥ꓿ ꓕꓱ ꓗꓪ ꓠꓬ ꓮ ꓣꓳ ꓡꓰ ꓫꓴꓹ ꓠ ꓗꓹ ꓥ꓿ ꓫꓴꓹ ꓟꓽ ꓐ ꓡ ꓐꓷ ꓠꓬ ꓬꓲ ꓗꓶꓸ ꓝꓲꓸ ꓔꓲꓸ ꓘꓳꓹ ꓗꓷ ꓕꓱ ꓡꓱ ꓐꓯˍ ꓥ꓿ ꓬꓲ ꓪꓴꓸ ꓕꓲ ꓟ ꓟ ꓢꓲ ꓮ ꓐꓳ ꓠꓯ ꓟꓳ꓿ ꓬꓲ ꓪꓴꓸ ꓕꓲ ꓟ ꓟ ꓠꓯ ꓗꓸ ꓠꓯꓸ ꓟ ꓠꓬ ꓣꓳ ꓔꓯ ꓡꓰ ꓥꓳ ꓡ꓿ ꓗꓸ ꓠꓯꓸ ꓟ ꓠꓬ ꓣꓳ ꓔꓯ꓾ ꓬꓲ ꓪꓴꓸ ꓟ ꓠꓬ ꓪꓴ-ꓢ ꓔꓯ ꓕꓱ ꓡꓱ ꓐꓯ ꓫꓵꓽ꓿ ꓘꓶꓽ ꓫꓵꓽ ꓫꓵꓽ ꓗꓪ ꓡꓳꓸ ꓠꓬꓲ ꓕꓯ ꓙꓲ-ꓢꓴ ꓫꓵꓽ ꓡꓰ ꓪꓴꓻ ꓔ ꓟ ꓮꓽ ꓙꓵ ꓠꓬ ꓪꓴ-ꓢ ꓔꓯ ꓥ ꓫꓵꓽ꓿ ꓞꓳ ꓑ ꓙꓽ ꓜꓽ ꓟꓶ ꓜꓽ ꓙꓵꓽ ꓥꓳ ꓙꓱꓽ ꓜꓽ ꓔꓯ ꓠꓬ ꓟꓽ ꓐꓯ ꓥ꓾ ꓡ ꓞꓳ ꓔꓯ ꓐꓯ ꓫꓵꓽ ꓥ꓿ ꓙꓲ-ꓢꓴ ꓬꓲ ꓫꓵꓽ ꓡꓰ ꓫꓴꓹ ꓔ ꓟ ꓮꓽ ꓙꓵ ꓠꓬ ꓪꓴ-ꓢ ꓔꓯ ꓟ ꓥ ꓥ꓿ ꓖꓳ ꓡꓱ ꓠꓬꓲ ꓠꓬꓲꓸ ꓠꓬꓲ ꓣꓳ ꓐꓴ ꓬꓰ-ꓢꓴ ꓔꓯ ꓦ ꓡꓱ ꓗꓷ ꓢꓴ ꓬꓰ-ꓢꓴ ꓠꓯꓸꓼ ꓗꓪ ꓔꓬ ꓢꓴ ꓣꓳ ꓕꓲ ꓣꓳ ꓡꓰ ꓕꓲ ꓣꓳ ꓠꓬ ꓣꓳ ꓚꓲ ꓛꓬ ꓠꓬ ꓣꓳ ꓔꓯ ꓟ ꓟꓽ ꓥ ꓥ꓿ ꓙꓲ-ꓢꓴ ꓔꓯ ꓟ ꓥ꓿ ꓖꓳ ꓡꓱ ꓠꓬꓲ ꓣꓳ ꓗꓳ ꓓꓱꓽ ꓗꓪ ꓪꓴ-ꓢ ꓬꓲ ꓟꓲ ꓓꓳꓽ ꓓꓳ ꓡ ꓝꓲ ꓕꓱ ꓡꓰ ꓐꓯ ꓔ ꓟ ꓥꓳ ꓥ꓿ ꓬꓲ-ꓩꓴ-ꓢꓳ 1 ꓕꓱ 7 ꓝꓲꓸ ꓡꓳꓸ ꓠꓬꓲ ꓡꓯ ꓥ꓿ 1 ꓕꓱ 7 ꓝꓲꓸ ꓗꓪ ꓪꓴ-ꓢ ꓠꓬ ꓬꓲ ꓐꓳ ꓔ ꓟ ꓣꓱꓽ ꓛꓰ ꓣꓳ ꓔꓯ ꓧꓳꓸ ꓧꓳꓽ ꓖꓶ ꓡ ꓢꓲ ꓙꓲ-ꓢꓴ ꓠꓯꓸꓼ ꓗꓪ ꓬꓲ ꓫꓵꓽ ꓡꓰ ꓣꓳ ꓔꓯ ꓫꓴꓹ ꓣꓴˍ ꓟ ꓐꓰ ꓛꓬꓻ ꓖꓴ ꓖꓽ ꓖꓶˍ ꓟ ꓟꓶ ꓡꓰ ꓝꓲꓳ꓿ ꓙꓲ-ꓢꓴ ꓬꓲ ꓫꓵꓽ ꓡꓰ ꓫꓴꓹ ꓣꓴˍ ꓟ ꓐꓰ ꓛꓬꓻ ꓖꓴ ꓖꓽ ꓖꓶˍ ꓟ ꓟꓶ ꓡꓰ ꓝꓲꓳ꓿ ꓕꓱ ꓡꓱ ꓐꓯ ꓔ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓙꓲ-ꓢꓴ ꓬꓲ ꓫꓵꓽ ꓡꓰ ꓫꓴꓹ ꓔ ꓫꓵꓽ ꓥ꓿ ꓙꓱꓽ ꓪꓴꓸ ꓔꓯ ꓔꓯꓺ ꓔ ꓥ꓿ ꓙꓱꓽ ꓤ ꓬꓲ ꓪꓴꓸ ꓔꓯ ꓔꓯꓺ ꓔ꓾ ꓜꓽ ꓪꓴꓽ ꓬꓲ ꓪꓴꓸ ꓟ ꓔꓯ ꓔꓯꓺ ꓔ ꓫꓵꓽ ꓥ ꓥ꓿ ꓖꓳ ꓡꓱ ꓠꓬꓲ ꓦ ꓡꓱ ꓢꓴ ꓐꓴ ꓣꓳ ꓔꓯ ꓠꓬ ꓜꓽ ꓪꓴꓽ ꓘꓴ ꓜꓲ ꓞꓳ ꓕꓱ ꓡꓱ ꓐꓯ ꓔ ꓥ꓿ ꓦꓲ-ꓐꓬꓱ-ꓕꓳ ꓗꓪ ꓠꓬ ꓜꓽ ꓪꓴꓽ ꓘꓴ ꓜꓲ ꓞꓳ꓾ ꓪꓴ-ꓢ ꓐꓱ ꓶ ꓜꓽ ꓪꓴꓽ꓾ ꓬꓰ-ꓢꓴ ꓫꓵꓽ ꓡꓰ ꓫꓴꓹ ꓔ ꓟ ꓙꓵꓽ ꓠꓬ ꓪꓴ-ꓢ ꓟꓲꓽ ꓙꓬ ꓗꓪ ꓜꓽ ꓪꓴꓽ ꓕꓱ ꓡꓱ ꓐꓯ ꓔ ꓫꓵꓽ ꓥ꓿ ꓖꓳ ꓡꓱ ꓠꓬ ꓙꓲ-ꓢꓴ ꓡꓰ ꓣꓳ ꓔꓯ ꓫꓴꓹ ꓔ ꓟ ꓮꓸ ꓫꓵ ꓮꓸ ꓫꓵ ꓗꓪ ꓚꓳ ꓫꓴꓹ ꓔ꓾ ꓮꓸ ꓫꓵ ꓗꓪ ꓐꓰ ꓫꓴꓹ ꓔ꓾ ꓬꓰ-ꓢꓴ ꓬꓲ ꓫꓵꓽ ꓡꓰ ꓣꓳ ꓔꓯ ꓫꓴꓹ ꓔ ꓟ ꓮꓸ ꓫꓵ ꓮꓸ ꓫꓵ ꓗꓪ ꓚꓳ ꓕꓱ ꓡꓱ ꓫꓴꓹ ꓓꓳ ꓡ꓿ ꓝꓴꓲ ꓛꓬ ꓒꓵꓽ ꓗꓪ ꓐꓰ ꓫꓴꓹ ꓓꓳ ꓡ ꓥ ꓥ꓿ ꓮ ꓡꓲ ꓐꓯ ꓠꓬ ꓣꓳ ꓕꓲ ꓣꓳ ꓡꓰ ꓕꓲ ꓣꓳ ꓠꓬ ꓝꓴꓲ ꓠꓯꓸꓼ ꓗꓪ ꓔꓬ ꓢꓴ꓾ ꓦꓵꓻ ꓡ ꓕꓯ ꓡꓰ ꓝꓴꓲ ꓙꓳ ꓢꓴ ꓕꓱ ꓡꓱ ꓐꓯˍ ꓥ꓿ ꓞꓳ ꓟꓳꓽ ꓶꓻ ꓟꓯꓸ ꓡꓯꓸ ꓟ꓾ ꓞꓳ ꓟꓳꓽ ꓒ ꓟꓳꓽ ꓶꓻ ꓟꓯꓸ ꓡꓯꓸ ꓟ꓿ ꓙꓲ-ꓢꓴ ꓠꓯꓸꓼ ꓗꓪ ꓣꓳ ꓔꓯ ꓕꓱ ꓡꓱ ꓐꓯ ꓔ ꓙꓽ ꓖꓴ ꓡꓯꓸ ꓙ ꓟꓳ ꓡꓯꓸ ꓧꓶ ꓟꓯꓸ ꓡꓯꓸ ꓟ ꓡꓰ ꓐꓯ ꓔ ꓥ ꓥ꓿ ꓟꓯꓸ ꓡꓯꓸ ꓒ ꓠꓬ ꓙꓲ-ꓢꓴ ꓥ ꓫꓵ꓿ ꓮ ꓕꓽ ꓙꓲ-ꓢꓴ ꓠꓬ ꓣꓳ ꓐꓱ ꓶ ꓢꓯꓼ ꓟꓬ ꓖꓶ ꓗꓷ ꓠꓬꓲ ꓙꓲ-ꓢꓴ ꓐꓰ ꓣꓳ ꓕꓱ ꓡꓱ ꓝꓱꓺ ꓡꓰ ꓠꓹ ꓟ ꓦꓲ ꓙꓲ ꓖꓴ ꓟꓶ ꓡꓰꓳ ꓕꓱ ꓡꓱ ꓐꓯ ꓫꓵ ꓥ꓿ ꓮ ꓕꓽ ꓙꓲ-ꓢꓴ ꓐꓰ ꓝꓱꓺ ꓡꓰ ꓐꓯ ꓕꓯ ꓠꓬ ꓙꓲ-ꓢꓴ ꓣꓳ ꓠꓯꓸꓼ ꓗꓪ ꓔꓬ꓾ ꓣꓳ ꓠꓬ ꓙꓲ-ꓢꓴ ꓠꓯꓸꓼ ꓗꓪ ꓔꓬ ꓕꓱ ꓟ ꓔꓯ ꓐꓯ ꓥ ꓥ꓿ ꓙꓲ-ꓢꓴ ꓣꓳ ꓠꓯꓸꓼ ꓗꓪ ꓔꓬ ꓠꓬ ꓣꓳ ꓙꓲ-ꓢꓴ ꓐꓰ ꓝꓱꓺ ꓡꓰ ꓫꓵ꓿ ꓣꓳ ꓙꓲ-ꓢꓴ ꓠꓯꓸꓼ ꓗꓪ ꓔꓬ ꓠꓬ ꓣꓳ ꓠꓬ ꓙꓲ-ꓢꓴ ꓐꓰ ꓝꓱꓺ ꓡꓰ ꓫꓵ꓿ ꓕꓱ ꓟ ꓑꓶꓸ ꓓꓴ ꓡꓳꓹ ꓬꓰ ꓟ ꓦꓬꓼ ꓠꓬꓲ ꓗꓪ ꓠꓬ ꓡꓯꓼ ꓒꓯꓹ ꓝꓸ ꓑꓯꓹ ꓬꓰ ꓥ ꓕꓱ ꓐꓱ ꓡꓯ ꓥ꓿ ꓡꓯꓼ ꓒꓯꓹ ꓝꓸ ꓗꓷ ꓐꓯ ꓕꓯ ꓠꓬ ꓕꓯ ꓟꓲ ꓕꓲ ꓪꓺꓼ ꓔꓬ ꓥꓳ ꓐꓯ ꓟ ꓬꓲ ꓢꓷꓸ ꓡꓰ ꓓꓴ ꓥ ꓫꓵ꓿ ꓔꓯ ꓢꓲ ꓒꓽ ꓡ ꓕꓯ ꓣꓳ ꓔꓯ ꓡꓯꓼ ꓒꓯꓹ ꓝꓸ ꓑꓯꓹ ꓗꓪ ꓧꓳꓽ ꓙꓰ꓾ ꓡꓯꓼ ꓒꓯꓹ ꓝꓸ ꓑꓯꓹ ꓗꓪ ꓓꓵꓽ ꓙꓰ ꓗꓸ ꓠꓯꓸ ꓠꓬ ꓕꓯ ꓟꓲ ꓢꓲ ꓒꓽ ꓐꓰ ꓕꓲ ꓪꓺꓼ ꓔꓬ ꓫꓵ꓿ ꓠꓬꓲꓸ ꓠꓬꓲ ꓠꓬ ꓙꓲ-ꓢꓴ ꓬꓲ ꓟꓯꓸ ꓡꓯꓸ ꓟ ꓣꓱꓽ ꓔꓬ ꓫꓵ꓿ ꓮ ꓕꓯ ꓣꓳ ꓠꓬ ꓙꓲ-ꓢꓴ ꓣꓳ ꓐꓱ ꓶ ꓬꓲ ꓢꓯꓼ ꓟꓬ ꓖꓶ ꓗꓷ ꓟ ꓗꓪ ꓐꓰ ꓣꓳ ꓝꓴꓲ ꓔꓯ ꓬꓲ ꓡꓰ ꓫꓬꓻ ꓡꓰ ꓝꓲ ꓠꓬꓲ ꓬꓲ ꓔꓯ ꓕꓱ ꓡꓱ ꓝꓴꓲ ꓡꓰ ꓟ ꓔꓯ ꓐꓯ ꓫꓵ ꓥ ꓥ꓿ ꓡꓴꓽ ꓘꓹ ꓟ ꓥ ꓥ꓿ ꓬꓳ-ꓦ 14 ꓕꓱ 20 ꓝꓲꓸ ꓗꓪ ꓵ ꓡꓯ ꓥ꓿ ꓖꓳ ꓕꓲ ꓠꓬꓲ ꓗꓪ ꓠꓬ ꓐꓹ ꓐ ꓠꓯꓸꓼ ꓗꓪ ꓥꓪ ꓔꓬ ꓟ ꓡꓰ ꓐꓰ ꓥꓪ ꓠꓯꓸꓼ ꓗꓪ ꓠꓴ ꓪꓽ ꓔꓬ ꓟ ꓐꓰ ꓥꓪ ꓠꓯꓸꓼ ꓗꓪ ꓥꓪ ꓔꓬ ꓟ ꓠꓴ ꓪꓽ ꓢꓷꓸ ꓡꓰ ꓥꓳ꓿ ꓪꓽ ꓠꓯ ꓙꓲ-ꓢꓴ ꓐꓰ ꓝꓴꓲ ꓡꓰ ꓠꓬ ꓟ ꓠꓯꓸꓼ ꓗꓪ ꓔꓬ꓾ ꓙꓲ-ꓢꓴ ꓠꓯꓸꓼ ꓗꓪ ꓔꓬ ꓥ꓿ ꓙꓲ-ꓢꓴ ꓣꓳ ꓠꓯꓸꓼ ꓗꓪ ꓔꓬ꓾ ꓣꓳ ꓠꓬ ꓙꓲ-ꓢꓴ ꓠꓯꓸꓼ ꓗꓪ ꓔꓬ꓿ ꓕꓱ ꓡꓱ ꓐꓯ ꓫꓵ ꓥꓳ ꓥ꓿ ꓙꓲ-ꓢꓴ ꓠꓬ ꓣꓳ ꓠꓯꓸꓼ ꓗꓪ ꓔꓬ꓾ ꓣꓳ ꓠꓬ ꓙꓲ-ꓢꓴ ꓠꓯꓸꓼ ꓗꓪ ꓔꓬ꓿ ꓖꓳ ꓡꓱ ꓠꓬ ꓝꓴꓲ ꓡꓰ ꓐꓯ ꓫꓵ꓿ ꓟꓯꓸ ꓡꓯꓸ ꓟ ꓥ ꓟ ꓑꓶꓸ ꓓꓴ ꓙꓲ-ꓢꓴ ꓔꓯ ꓠꓲꓹ ꓒꓴ ꓔ ꓠꓬꓲ ꓣꓳ ꓠꓬ ꓬꓲ ꓠꓯꓸꓼ ꓗꓪ ꓔꓬ꓾ ꓬꓲ ꓠꓬ ꓣꓳ ꓠꓯꓸꓼ ꓗꓪ ꓠꓬ꓾ ꓙꓲ-ꓢꓴ ꓠꓬ ꓪꓴ-ꓢ ꓠꓯꓸꓼ ꓗꓪ ꓔꓬ ꓕꓱ ꓡꓱ ꓐꓯˍ ꓥ꓿ ꓗꓳ-ꓡꓳ-ꓫꓲ 1 ꓕꓱ 27 ꓟꓲ ꓵ ꓡꓯ ꓥ꓿ ꓗꓳ-ꓡꓳ-ꓫꓲ 1 ꓕꓱ 27꓿ 1 ꓕꓱ 27 ꓝꓲ꓿ ꓐꓶꓽ ꓞꓳ ꓗꓪ ꓗꓪ ꓙꓲ ꓘꓶꓽ ꓕꓱ ꓟ ꓬꓲ ꓟꓲ ꓓꓳꓽ ꓮ ꓘꓶꓻ ꓫꓵ ꓒꓳꓹ ꓞꓹ ꓟ ꓪꓴ-ꓢ ꓡꓰ ꓬꓲ ꓔꓯ ꓦ ꓟꓬꓱ ꓢꓴ ꓐꓴ ꓔꓯ ꓢꓷꓸ ꓡꓰ ꓝꓲ ꓠꓲꓹ ꓒꓴˍ ꓡꓳ꓿ ꓙꓲ ꓘꓶꓽ ꓕꓱ ꓟ ꓠꓬ ꓙꓲ-ꓢꓴ ꓠꓴ ꓪꓽ ꓠꓯꓸꓼ ꓗꓪ ꓔꓬ ꓟ ꓕꓱ ꓟ ꓥ ꓢꓲ ꓟꓲ ꓓꓳꓽ ꓟꓶ ꓠꓹ ꓟ ꓥꓳ ꓡꓳꓸ ꓔ ꓓꓴ ꓥ ꓡꓳ꓿ ꓙꓲ ꓘꓶꓽ ꓥ ꓙꓳ꓿ ꓙꓲ ꓘꓶꓽ ꓕꓱ ꓟ ꓫꓵꓽ ꓥ꓿ ꓙꓲ-ꓢꓴ ꓠꓴ ꓪꓽ ꓠꓯꓸꓼ ꓗꓪ ꓔꓬ ꓥ ꓕꓱ ꓡꓱ ꓐꓯ ꓫꓵꓽ ꓥ꓿ ꓔ ꓙꓲ-ꓢꓴ ꓣꓳ ꓠꓯꓸꓼ ꓗꓪ ꓔꓬ ꓟ ꓠꓬ ꓙꓲ ꓘꓶꓽ ꓐꓯ ꓫꓵꓽ ꓥ꓿ ꓧꓶꓸ ꓕꓯ ꓕꓯ ꓐꓶꓽ ꓞꓳ ꓐꓯ ꓕꓯ ꓠꓬꓲꓸ ꓠꓬꓲ ꓣꓳ ꓔꓯ ꓐꓯ ꓔꓬ ꓥ꓿ ꓧꓶꓸ ꓕꓯ ꓟ ꓦꓬꓼ ꓠꓬꓲ ꓗꓪ ꓐꓶꓽ ꓞꓳ ꓠꓬ ꓪꓴ-ꓢ ꓟꓽ ꓙꓳ꓿ ꓪꓴ-ꓢ ꓐꓯ ꓘꓶꓽˍ ꓟꓲ ꓟꓽ ꓙꓳ꓿ ꓙꓵꓽ ꓗ ꓟꓲ ꓟꓽ ꓙꓳ꓿ ꓪꓴ-ꓢ ꓐꓯˍ ꓟꓲ ꓟꓽ ꓙ ꓡꓯꓽ ꓘꓳ ꓔꓬ꓿ ꓠꓲꓽ ꓡꓯꓼ ꓒꓯꓹ ꓠꓯꓸꓼ ꓗꓪ ꓔꓬ꓿ ꓖꓳ ꓡꓱ ꓟꓲ ꓠꓬꓲꓸ ꓠꓬꓲ ꓙꓲ-ꓢꓴ ꓠꓯꓸꓼ ꓗꓪ ꓕꓱ ꓟ ꓠꓬ ꓙꓲ ꓘꓶꓽ ꓥ ꓐꓯ ꓫꓵꓽ ꓥ꓿ ꓙꓲ-ꓢꓴ ꓠꓯꓸꓼ ꓗꓪ ꓣꓳ ꓠꓬ ꓡ ꓞꓳ ꓬꓲ ꓫꓵꓼ ꓒꓬꓱꓼ ꓡ ꓫꓵꓽ꓿ ꓙꓲ-ꓢꓴ ꓐꓰ ꓝꓴꓲ ꓡꓰ ꓟ ꓡ ꓞꓳ ꓒꓬꓱꓼ ꓡ ꓫꓵꓽ꓿ ꓬꓰ-ꓢꓴ ꓣꓳ ꓐꓱ ꓶ ꓫꓵꓻ ꓙ ꓗꓷ ꓟ ꓑꓶꓸ ꓓꓴ ꓣꓳ ꓠꓬ ꓬꓲ ꓠꓯꓸꓼ ꓗꓪ ꓔꓬ꓾ ꓬꓲ ꓠꓬ ꓣꓳ ꓠꓯꓸꓼ ꓗꓪ ꓔꓬ ꓟ ꓕꓱ ꓟ ꓠꓬ ꓙꓲ ꓘꓶꓽ ꓕꓱ ꓡꓱ ꓐꓯ ꓫꓵꓽ ꓥ꓿ ꓥ ꓠꓯ ꓙꓲ-ꓢꓴ ꓣꓳ ꓠꓯꓸꓼ ꓗꓪ ꓔꓬ ꓟ ꓕꓱ ꓟ ꓠꓬ ꓟꓲ ꓓꓳꓽ ꓓꓳ ꓡ ꓠꓹ ꓟ ꓥ ꓓꓴ ꓕꓱ ꓡꓱ ꓐꓯ ꓔ ꓥ꓿ ꓮꓽ ꓟ ꓟꓲ ꓓꓳꓽ ꓥ꓾ ꓟꓲ ꓓꓳꓽ ꓓꓳ ꓕꓱ ꓡꓱ ꓔꓯ ꓥ꓿ ꓪꓴ-ꓢ ꓟꓲ ꓓꓳꓽ ꓓꓳ ꓡ ꓠꓹ ꓟ꓾ ꓙꓲ-ꓢꓴ ꓬꓲ ꓟꓲ ꓓꓳꓽ ꓓꓳ ꓡ ꓠꓹ ꓟ ꓬꓲ ꓠꓬ ꓣꓳ ꓠꓯꓸꓼ ꓗꓪ ꓔꓬ꓿ ꓠꓬꓲꓸ ꓠꓬꓲ ꓙꓲ-ꓢꓴ ꓟꓲꓽ ꓬꓰˍ ꓟ ꓠꓬ ꓬꓲ ꓚꓲ ꓛꓬ ꓗꓳ ꓓꓱꓽ ꓡ ꓢꓲ ꓟꓲꓽ ꓟꓽ ꓬꓰ ꓔꓬ ꓥ꓿ ꓬꓲ ꓢꓯꓼ ꓟꓬ ꓖꓶ ꓗꓷ ꓢꓲ ꓕꓲ ꓧꓪꓸ ꓡꓰ ꓟꓬꓱꓽ ꓬꓰ ꓓꓳ ꓡꓰ ꓕꓯ ꓢꓯꓸ ꓬꓲꓼ ꓡ ꓢꓲ ꓠꓬꓲ ꓫꓵꓽ ꓗ ꓠꓯ ꓢꓯꓸ ꓡ ꓢꓲ ꓟꓴꓽ ꓗꓪ ꓗꓪ ꓓꓯ ꓙꓰ ꓗ ꓠꓯ ꓪꓴ-ꓢ ꓡꓯꓼ ꓙ ꓗꓪ ꓠꓬꓲꓸ ꓠꓸ ꓔꓬ ꓥ ꓥ꓿ ꓮ ꓟꓶ ꓣꓳ ꓠꓬ ꓙꓲ-ꓢꓴ ꓗꓪ ꓐꓰ ꓟꓬꓱꓽ ꓬꓰ ꓔꓬ ꓫꓵꓽ꓿ ꓙꓲ-ꓢꓴ ꓠꓬ ꓣꓳ ꓠꓯꓸꓼ ꓗꓪ ꓔꓬ ꓢꓲ ꓠꓬꓲ ꓙꓲ-ꓢꓴ ꓐꓱ ꓶ ꓣꓳ ꓟꓬꓱꓽ ꓬꓰ ꓔꓬ ꓫꓵꓽ꓿ ꓖꓳ ꓡꓱ ꓠꓬꓲ ꓟꓲ ꓠꓯ ꓗꓪ ꓔꓬ ꓟ ꓦꓬꓼ ꓠꓬꓲ ꓡꓳꓹ ꓬꓰ ꓕꓲ ꓠꓬꓲ ꓗꓪ ꓛꓲ꓾ ꓣꓳ ꓚꓲ ꓛꓬ ꓢꓯꓼ ꓟꓬ ꓖꓴ ꓡꓰ ꓕꓲ ꓠꓬꓲ ꓗꓪ ꓛꓲ꓾ ꓙꓲ-ꓢꓴ ꓠꓯꓸꓼ ꓗꓪ ꓣꓳ ꓔꓬ ꓢꓲ ꓠꓬꓲ ꓙꓲ-ꓢꓴ ꓣꓳ ꓠꓯꓸꓼ ꓗꓪ ꓔꓬ ꓢꓲ ꓙꓲ-ꓢꓴ ꓔꓯ ꓣꓳ ꓣꓱꓽ ꓙ ꓐꓷˍ ꓠꓬ ꓙꓲ-ꓢꓴ ꓟꓲ ꓓꓳꓽ ꓓꓳ ꓡ ꓫꓵꓽ꓿ ꓕꓱ ꓟ ꓔꓯ ꓐꓯ ꓔ ꓫꓵꓽ ꓥ ꓥ꓿ ꓒꓲ-ꓡꓲ-ꓒꓲ 3 ꓕꓱ 9 ꓝꓲꓸ ꓡꓯ ꓥ꓿ ꓒꓲ-ꓡꓲ-ꓒꓲ 3 ꓕꓱ 9 ꓝꓲꓸ꓿ ꓒꓲ-ꓡꓲ-ꓒꓲ 3 ꓕꓱ 9 ꓝꓲꓸ꓿ ꓕꓱ ꓟ ꓠꓬ ꓥꓪ ꓠꓽ ꓬꓲ ꓠꓯꓸꓼ ꓗꓪ ꓔꓬ ꓢꓴ ꓒꓬꓱꓼ ꓡ ꓢꓲ ꓙꓵꓽ ꓗ ꓗꓪ ꓐꓰ ꓡꓻˍ ꓟ ꓚꓲ ꓛꓬ ꓙꓲ ꓫꓬꓻˍ ꓟ ꓟꓽ ꓥ ꓥ꓿ ꓙꓲ-ꓢꓴ ꓔꓯ ꓙꓲˍ ꓟ ꓗꓪ ꓐꓰ ꓟꓶˍ ꓟ ꓙꓲ ꓫꓬꓻˍ ꓟ ꓙꓬ ꓟꓶ ꓠꓹ ꓟ ꓥ ꓡꓳ꓿ ꓙꓲ ꓫꓬꓻˍ ꓟ ꓕꓱ ꓟ ꓠꓬ ꓙꓵꓻ ꓠꓲꓹ ꓗꓴꓸ ꓓꓴ ꓪꓴ-ꓢ ꓗꓪ ꓐꓰ ꓟꓶˍ ꓟ ꓥ ꓡꓳ꓿ ꓙꓲ ꓫꓬꓻˍ ꓟ ꓠꓬ ꓙꓵꓻ ꓠꓲꓹ ꓑꓶꓸ ꓓꓴ ꓪꓴ-ꓢ ꓗꓪ ꓐꓰ ꓟꓶˍ ꓙꓳ꓿ ꓙꓲ ꓫꓬꓻˍ ꓟ ꓠꓬ ꓪꓴ-ꓢ ꓔꓯ ꓥ ꓫꓵꓽ꓿ ꓡꓯ ꓟꓲ ꓣꓳ ꓢꓲ ꓒꓽ ꓬꓰ-ꓢꓴ ꓙꓲ-ꓢꓴ ꓑꓶꓸ ꓓꓴ ꓪꓴ-ꓢ ꓔꓯ ꓣꓳ ꓢꓷꓸ ꓡꓰꓳ꓿ ꓬꓰ-ꓢꓴ ꓔꓯ ꓣꓳ ꓙꓲ ꓗꓷ ꓕꓯ ꓣꓳ ꓠꓬ ꓪꓴ-ꓢ ꓠꓯꓸꓼ ꓗꓪ ꓔꓬ꓾ ꓬꓰ-ꓢꓴˍ ꓟꓲ ꓣꓳ ꓠꓯꓸꓼ ꓗꓪ ꓔꓬ꓿ ꓖꓳ ꓡꓱ ꓠꓬ ꓣꓳ ꓔꓯˍ ꓟꓲ ꓙꓲ ꓫꓬꓻˍ ꓟ ꓕꓱ ꓡꓱ ꓢꓪꓸ ꓖꓶ ꓡꓳ꓿ ꓖꓳ ꓡꓱ ꓠꓬ ꓙꓲ-ꓢꓴ ꓠꓯꓸꓼ ꓗꓪ ꓟꓽ ꓔꓬ ꓐꓷˍ ꓠꓬ ꓫꓴꓹ ꓣꓴˍ ꓟ ꓟꓽ ꓟꓶ꓿ ꓙꓲ-ꓢꓴ ꓠꓯꓸꓼ ꓗꓪ ꓟꓽ ꓔꓬ ꓐꓷˍ ꓠꓬ ꓙꓲ ꓫꓬꓻˍ ꓟ ꓟꓲ ꓑꓯꓹ ꓟꓽ ꓟꓶ꓿ ꓙꓲ-ꓢꓴ ꓔꓯ ꓝꓱꓺ ꓡꓰ ꓢꓴˍ ꓡꓰ ꓙꓲ ꓫꓬꓹ ꓟ ꓑꓯꓹ ꓟꓶ ꓡꓰ ꓥ ꓥ꓿ ꓖꓳ ꓡꓱ ꓥ ꓐꓷˍ ꓠꓬ ꓠꓬꓲꓸ ꓠꓬꓲ ꓣꓳ ꓙꓲ-ꓢꓴ ꓠꓯꓸꓼ ꓗꓪ ꓔꓬ ꓢꓴ ꓥ ꓡꓳ ꓐꓯ ꓠꓬ ꓣꓳ ꓠꓯꓸꓼ ꓗꓪ ꓮꓽ ꓟ ꓔꓬ꓾ ꓙꓲ-ꓢꓴ ꓔꓬ꓾ ꓝꓮꓲ ꓠꓬ ꓮꓸ ꓫꓵ ꓔꓬ꓾ ꓢꓲꓽ ꓫꓬ ꓟ ꓦ ꓔꓬ꓾ ꓝꓮꓲ ꓠꓬ ꓮꓽ ꓟ ꓔꓬ꓾ ꓪꓴ-ꓢ ꓟꓲ ꓔꓬ꓾ ꓪꓴ-ꓢ ꓬꓰ-ꓢꓴ ꓠꓬ ꓪꓴ-ꓢ ꓠꓯꓸꓼ ꓗꓪ ꓔꓬ ꓙꓳ꓾ ꓪꓴ-ꓢ ꓠꓬ ꓬꓰ-ꓢꓴ ꓠꓯꓸꓼ ꓗꓪ ꓔꓬ ꓐꓯ ꓕꓯ ꓢ ꓣꓳ ꓕꓲ ꓗꓳꓹ ꓓꓵꓽ ꓐꓰ ꓝꓱꓺ ꓡꓰ ꓟꓽ ꓝꓱꓺ ꓡꓰ꓾ ꓝꓱꓺ ꓡꓰ ꓥ ꓥ꓿ ꓫꓴꓹ ꓣꓴˍ ꓟ ꓟꓶ ꓢꓴ ꓕꓲ ꓣꓳ ꓠꓬ ꓫꓴꓹ ꓣꓴ ꓟꓶ ꓢꓴ ꓕꓲ ꓪꓽ ꓥꓳ ꓐꓯ ꓠꓬ ꓢ ꓣꓳ ꓕꓲ ꓗꓳꓹ ꓓꓵꓽ ꓐꓰ ꓝꓱꓺ ꓡꓰ ꓥ ꓥ꓿ ꓐꓹ ꓐ ꓮ ꓐꓲ ꓢꓲꓽ ꓫꓬ ꓟ ꓦ ꓣꓳ ꓬꓰ-ꓢꓴ ꓠꓯꓸꓼ ꓗꓪ ꓫꓴꓹ ꓣꓴˍ ꓟ ꓟꓶ ꓗꓷ ꓢꓴ ꓕꓲ ꓣꓳ ꓥꓳ ꓐꓯ ꓠꓬ ꓙꓲ-ꓢꓴ ꓐꓰ ꓝꓱꓺ ꓡꓰꓳ꓾ ꓢꓲꓽ ꓫꓬ ꓟ ꓦ ꓐꓰ ꓝꓱꓺ ꓡꓰꓳ꓾ ꓪꓴ-ꓢ ꓐꓰ ꓝꓱꓺ ꓡꓰꓳ꓾ ꓐꓹ ꓐ ꓮ ꓐꓲ ꓢꓲꓽ ꓫꓬ ꓟ ꓦ ꓐꓰ ꓝꓱꓺ ꓡꓰꓳ ꓕꓱ ꓡꓱ ꓐꓯ ꓫꓵꓽ ꓥꓳ ꓥ꓿ ꓣꓳ-ꓟ 8 ꓕꓱ 9 ꓝꓲꓸ ꓗꓪ ꓐꓰ 11 ꓵ ꓡꓯ ꓥ꓿ ꓣꓳ-ꓟ 8 ꓕꓱ 9 ꓗꓪ ꓐꓰ 11꓿ 9 ꓗꓪ ꓐꓰ 11 ꓝꓲ꓿ ꓖꓳ ꓡꓱ ꓥ ꓟꓲ ꓪꓴ-ꓢ ꓦ ꓠꓴ ꓪꓽ ꓠꓯꓸꓼ ꓗꓪ ꓔꓬ ꓕꓯ ꓠꓽ ꓠꓴ ꓪꓽ ꓠꓬ ꓧꓪꓽ ꓗꓪ ꓟ ꓟꓽ ꓥ꓾ ꓦ ꓗꓪ ꓟ ꓥ ꓡꓳ꓿ ꓮ ꓡꓲ ꓕꓲ ꓣꓳˍ ꓟꓲ ꓙꓲ-ꓢꓴ ꓦ ꓟꓽ ꓙꓳˍ ꓕꓯ ꓠꓽ ꓬꓲ ꓠꓬ ꓙꓲ-ꓢꓴ ꓔꓯ ꓟ ꓟꓽ ꓥ꓿ ꓠꓴ ꓪꓽ ꓠꓯꓸꓼ ꓗꓪ ꓙꓲ-ꓢꓴ ꓔꓬ ꓕꓯ ꓠꓽ ꓠꓴ ꓪꓽ ꓖꓳ ꓓꓱ ꓠꓬ ꓝꓴꓲ ꓗꓪ ꓐꓰ ꓫꓵꓻ ꓞꓹˍ ꓟꓲ ꓠꓴ ꓪꓽ ꓦ ꓠꓽ ꓙꓲ ꓫꓬꓹ ꓟ ꓗꓪ ꓐꓰ ꓢꓯꓸ ꓞꓹ ꓡꓳ꓿ ꓬꓰ-ꓢꓴ ꓔꓯ ꓫꓵꓻ ꓗꓪ ꓐꓰ ꓢꓯꓸ ꓬꓲꓼ ꓡ ꓝꓲ ꓢꓴ ꓬꓲ ꓦ ꓠꓴ ꓪꓽ ꓠꓯꓸꓼ ꓗꓪ ꓔꓬ ꓕꓯ ꓠꓽ ꓙꓲ-ꓢꓴ ꓔꓯ ꓢꓯꓸ ꓬꓲꓼ ꓡ ꓝꓲ ꓢꓴ ꓡꓰ ꓠꓴ ꓪꓽ ꓠꓯꓸꓼ ꓗꓪ ꓔꓬ ꓟ ꓦ ꓐꓰ ꓫꓵꓻ ꓗꓪ ꓟ ꓠꓴ ꓪꓽ ꓖꓳ ꓓꓱ ꓔꓯˍ ꓟꓲ ꓢꓯꓸ ꓬꓲꓼ ꓡ ꓝꓲˍ ꓥꓳ꓿ ꓔꓯ ꓣꓳ ꓙꓲ-ꓢꓴ ꓠꓯꓸꓼ ꓗꓪ ꓔꓬ ꓐꓷˍ ꓠꓬ ꓣꓳ ꓠꓬ ꓐꓹ ꓐ ꓠꓯꓸꓼ ꓗꓪ ꓔꓬ꓾ ꓙꓲ-ꓢꓴ ꓠꓯꓸꓼ ꓗꓪ ꓔꓬ ꓐꓷˍ ꓠꓬ ꓢꓲꓽ ꓫꓬ ꓟ ꓦ ꓠꓯꓸꓼ ꓗꓪ ꓟꓲ ꓔꓬ ꓫꓵꓽ ꓥ ꓥ꓿ ꓖꓳ ꓡꓱ ꓢꓲꓽ ꓫꓬ ꓟ ꓦ ꓔꓯ ꓙꓲ-ꓢꓴ ꓡꓰ ꓙꓲ-ꓢꓴ ꓔꓯ ꓢꓲꓽ ꓫꓬ ꓟ ꓦ ꓡꓰ ꓢꓯꓸ ꓡ ꓝꓲˍ ꓟ ꓡꓰ ꓐꓰ ꓙꓲ-ꓢꓴ ꓬꓲ ꓦ ꓪꓴ-ꓢ ꓬꓲ ꓦ ꓢꓲꓽ ꓫꓬ ꓟ ꓦ ꓣꓳ ꓠꓯꓸꓼ ꓗꓪ ꓔꓬ ꓐꓷˍ ꓠꓬ ꓣꓳ ꓫꓵꓻ ꓗꓪ ꓟ ꓗꓳ ꓓꓱ ꓕꓱ ꓟ ꓔꓯ ꓢꓯꓸ ꓬꓲꓼ ꓡ ꓝꓲˍ ꓥ ꓙꓳ꓿ ꓣꓳ ꓦ ꓔꓯˍ ꓟꓲ ꓢꓯꓸ ꓬꓲꓼ ꓡ ꓝꓲˍ ꓥ ꓙꓳ꓿ ꓮ ꓡꓲ ꓐꓯ ꓠꓬ ꓝꓴꓲ ꓠꓯꓸꓼ ꓗꓪ ꓔꓬ ꓐꓷˍ ꓠꓬ ꓣꓳ ꓦ ꓕꓱ ꓟ ꓠꓬ ꓫꓵꓻ ꓞꓹ ꓫꓵꓽ꓿ ꓣꓳ ꓠꓯꓸꓼ ꓗꓪ ꓔꓬ ꓟ ꓦ ꓠꓬ ꓪꓴ-ꓢ ꓔꓯ ꓕꓲ ꓙꓰ ꓟꓽ ꓐ ꓡ ꓫꓵꓽ꓿ ꓮ ꓕꓯ ꓣꓳ ꓦ ꓫꓵꓻ ꓞꓹ ꓟ ꓑꓶꓸ ꓓꓴ ꓣꓳ ꓗꓳ ꓓꓱꓽˍ ꓟꓲ ꓫꓵꓻ ꓠ ꓗꓹ ꓫꓵꓽ꓿ ꓖꓳ ꓡꓱ ꓟꓲ ꓣꓳ ꓙꓲ-ꓢꓴ ꓠꓯꓸꓼ ꓗꓪ ꓔꓬ ꓐꓷˍ ꓠꓬ ꓪꓴ-ꓢ ꓐꓰ ꓝꓱꓺ ꓡꓰ ꓢꓲ ꓒꓽ ꓐꓰ ꓝꓱꓺ ꓡꓰ ꓢꓲꓽ ꓫꓬ ꓟ ꓦ ꓐꓰ ꓝꓱꓺ ꓡꓰ ꓝꓲˍ ꓠꓬ ꓙꓲ-ꓢꓴ ꓔꓯ ꓫꓵꓻ ꓗꓪ ꓐꓰ ꓢꓯꓸ ꓡ ꓝꓲˍ ꓟ ꓦ ꓕꓱ ꓟ ꓗꓪ ꓐꓰ ꓣꓳ ꓦ ꓔꓯˍ ꓟꓲ ꓢꓯꓸ ꓡ ꓝꓲ꓾ ꓣꓳ ꓗꓳ ꓓꓱꓽ ꓔꓯˍ ꓟꓲ ꓢꓯꓸ ꓡ ꓝꓲˍ ꓥ ꓠꓴ꓿ ꓖꓳ ꓡꓱ ꓠꓬ ꓠꓬꓲꓸ ꓠꓬꓲ ꓣꓳ ꓬꓰ-ꓢꓴ ꓔꓯ ꓙꓵꓻ ꓗꓷ ꓢꓴ ꓫꓴꓹ ꓣꓴ ꓗꓷ ꓢꓴ ꓕꓲ ꓣꓳ ꓠꓯꓸꓼ ꓗꓪ ꓐꓹ ꓐ ꓮ ꓐꓲ ꓢꓲꓽ ꓫꓬ ꓟ ꓦ ꓔꓬ ꓢꓲ ꓠꓬꓲ ꓬꓲ ꓔꓯ ꓝꓱꓺ ꓡꓰ ꓐꓷˍ ꓠꓬ ꓢꓯꓸ ꓔꓬ ꓟ ꓢꓯꓼ ꓟꓬ ꓢꓲ ꓒꓽ ꓔꓯ ꓣꓳ ꓕꓱ ꓡꓱ ꓕꓲ ꓙꓰˍ ꓫꓵꓽ꓿ ꓣꓳ ꓕꓲ ꓞꓹ ꓟ ꓑꓶꓸ ꓓꓴ ꓫꓵꓻˍ ꓟ ꓗꓳ ꓓꓱꓽ ꓔꓯ ꓢꓯꓸ ꓡ ꓝꓲˍ ꓥꓳ ꓕꓱ ꓡꓱ ꓐꓯˍ ꓫꓵꓽ꓿ ꓣꓳ ꓦ ꓠꓬ ꓪꓴ-ꓢ ꓔꓯ ꓟꓽ ꓝꓸ ꓞꓹ ꓠꓬ ꓫꓵꓻ ꓞꓹ ꓫꓵꓽ꓿ ꓝꓴꓲ ꓑꓶꓸ ꓓꓴ ꓫꓵꓻ ꓠ ꓗꓹ ꓫꓵꓽ꓿ ꓖꓳ ꓡꓱ ꓟꓲ ꓫꓴꓹ ꓣꓴ ꓟꓶ ꓡꓰ ꓕꓯ ꓠꓬ ꓪꓴ-ꓢ ꓔꓯ ꓝꓸ ꓟꓶ ꓡꓰ ꓫꓵꓽ꓾ ꓪꓴ-ꓢ ꓔꓯ ꓝꓱꓺ ꓡꓰ ꓫꓵꓽ꓿ ꓢ ꓣꓳ ꓕꓲ ꓗꓳ ꓓꓱꓽ ꓟ ꓪꓴ-ꓢ ꓔꓯ ꓝꓱꓺ ꓡꓰˍ ꓟ ꓗꓪ ꓐꓰ ꓣꓳ ꓦ ꓕꓱ ꓟ ꓢꓯꓸ ꓡ ꓫꓵꓽ꓿ ꓦ ꓗꓪ ꓡ ꓞꓳ ꓬꓲ ꓫꓵꓼ ꓒꓬꓱꓼ ꓡ ꓫꓵꓽ꓿ ꓕꓱ ꓟ ꓡꓰ ꓐꓰ ꓗꓸ ꓠꓯꓸ ꓢꓲ ꓒꓽ ꓡ ꓕꓯ ꓠꓬ ꓗꓳ ꓓꓱꓽˍ ꓟꓲ ꓬꓲ ꓫꓵꓼ ꓕꓲ ꓟ ꓖꓶ ꓡ ꓫꓵꓽ꓿ ꓫꓵꓻ ꓗꓪ ꓟ ꓗꓳ ꓓꓱꓽ ꓔꓯˍ ꓟꓲ ꓢꓯꓸ ꓡ ꓝꓲ꓾ ꓫꓵꓻ ꓗꓷ ꓟ ꓦ ꓔꓯˍ ꓟꓲ ꓢꓯꓸ ꓡ ꓝꓲ꓿ ꓖꓳ ꓠꓯ ꓢꓯꓸ ꓞꓹ ꓟ ꓪꓴ-ꓢ ꓐꓰ ꓕꓲ ꓪꓺꓼ ꓔꓬ ꓟ ꓦꓬꓼ ꓠꓬꓲ ꓬꓲ ꓝꓲ ꓛꓲ ꓡ ꓥꓳ ꓥ꓿ ꓟꓲ ꓠꓯ ꓕꓱ ꓟ ꓕꓱ ꓕꓲ ꓡꓶꓸ ꓡꓳꓹ ꓬꓰ ꓕꓯ ꓠꓬ ꓡ ꓠꓹ ꓟ ꓕꓲ ꓡꓶꓸ ꓗꓪ ꓠꓬ ꓫꓵꓻ ꓟ ꓟꓽ ꓙꓳ꓿ ꓣꓳ ꓗꓳ ꓓꓱꓽˍ ꓟꓲ ꓢꓯꓸ ꓞꓹ ꓟ ꓗꓳ ꓓꓱꓽ꓾ ꓣꓳ ꓦˍ ꓟꓲ ꓢꓯꓸ ꓞꓹ ꓟ ꓦ ꓢꓯꓸ ꓔꓬ ꓟ ꓢꓲ ꓒꓽ ꓐꓰ ꓝꓱꓺ ꓡꓰ ꓢꓲ ꓠꓬꓲ ꓕꓲ ꓪꓺꓼ ꓔꓬ ꓟ ꓕꓱ ꓟ ꓔꓯ ꓝꓱꓺ ꓡꓰꓳ ꓕꓱ ꓡꓱ ꓐꓯˍ ꓫꓵ꓿ ꓠꓬꓲꓸ ꓠꓬꓲ ꓣꓳ ꓟꓽ ꓝꓱꓺ ꓡꓰ ꓐꓷˍ ꓠꓬ ꓡ ꓠꓹ ꓟ ꓦꓬꓼ ꓠꓬꓲ ꓗꓪˍ ꓟꓲ ꓟꓽ ꓝꓱꓺ ꓡꓰ꓿ ꓠꓬꓲꓸ ꓠꓬꓲ ꓣꓳ ꓗꓳ ꓓꓱꓽ ꓕꓱ ꓟ ꓙꓳˍ ꓕꓯ ꓫꓵꓻ ꓞꓹ ꓟ ꓗꓳ ꓓꓱꓽ ꓗꓪ ꓔꓬ ꓕꓯ ꓣꓳ ꓠꓯꓸꓼ ꓗꓪ ꓪꓴ-ꓢ ꓬꓲ ꓦ ꓔꓬ ꓐꓷˍ ꓠꓬ ꓫꓵꓻ ꓞꓹ ꓟ ꓗꓳ ꓓꓱꓽ ꓔꓯˍ ꓟꓲ ꓬꓲ ꓝꓲꓸ ꓛꓲ ꓡ ꓕꓯ ꓬꓲ ꓫꓵꓼ ꓑꓶꓸ ꓡꓰ ꓝꓲ꓾ ꓦ ꓔꓯˍ ꓟꓲ ꓬꓲ ꓫꓵꓼ ꓑꓶꓸ ꓡꓰ ꓝꓲ ꓕꓯ ꓣꓳ ꓠꓬ ꓢꓯꓸ ꓔꓬ ꓟ ꓢꓯꓼ ꓟꓬ ꓢꓲ ꓒꓽ ꓔꓬ ꓖꓴ ꓗꓪ ꓕꓲ ꓪꓺꓼ ꓔꓬ ꓠꓹ ꓟ ꓕꓱ ꓡꓱ ꓝꓱꓺ ꓡꓰˍ ꓫꓵ꓿ ꓢꓯꓸ ꓬꓲꓼ ꓡ ꓟ ꓗꓳ ꓓꓱꓽ ꓕꓱ ꓟ ꓠꓬ ꓪꓴ-ꓢ ꓠꓯꓸꓼ ꓗꓪ ꓔꓬ ꓠꓹ ꓟ꓾ ꓪꓴ-ꓢ ꓐꓰ ꓕꓲ ꓪꓺꓼ ꓔꓬ ꓠꓹ ꓟ ꓗꓳ ꓓꓱꓽ ꓥ ꓫꓵ꓿ ꓕꓱ ꓕꓲ ꓟ ꓟ ꓠꓬ ꓣꓳ ꓥꓳ ꓡꓳꓸ ꓓꓴ꓿ ꓠꓬꓲꓸ ꓠꓬꓲ ꓣꓳ ꓝꓱꓺ ꓡꓰˍ ꓟ ꓠꓬ ꓦ ꓗꓪ ꓝꓱꓺ ꓡꓰˍ ꓫꓵ꓿ ꓫꓬꓹ ꓖꓶ ꓕꓲ ꓧꓪꓸ ꓝꓱꓺ ꓡꓰ ꓠꓬ ꓗꓳ ꓓꓱꓽˍ ꓟꓲ ꓝꓱꓺ ꓡꓰˍ ꓫꓵ꓿ ꓪꓴ-ꓢ ꓐꓰ ꓕꓲ ꓪꓺꓼ ꓔꓬ ꓟ꓾ ꓢꓲ ꓒꓽ ꓐꓰ ꓕꓲ ꓪꓺꓼ ꓔꓬ ꓟ ꓟꓵꓽ ꓗꓪ ꓣꓳ ꓝꓱꓺ ꓡꓰˍ ꓥ ꓥ꓿ 17 ꓝꓲꓸ꓾ ꓬꓳ-ꓦ 17 ꓝꓲꓸ꓾ ꓮ ꓟꓶ 17 ꓕꓱ꓾ ꓬꓳ-ꓦ 17 ꓕꓱ 20 ꓗꓪ ꓐꓰ 22 ꓵ ꓡꓰˍ ꓥ꓿ ꓬꓳ-ꓦ 17 ꓕꓱ 20 ꓗꓪ ꓐꓰ 22 ꓥꓪ ꓥ꓿ ꓕꓱ ꓕꓲ ꓧꓳꓽ ꓟ ꓐꓱ ꓶ ꓡꓰ ꓥꓪ ꓓꓰꓽˍ ꓟ ꓟꓽ ꓥ꓿ ꓬꓲ ꓪꓽ ꓐꓯ ꓘꓶꓽ ꓗꓪ ꓐꓰ ꓥꓪ ꓔꓯ ꓙꓲ ꓡ ꓠꓯꓹ ꓢꓴ ꓐꓱ ꓶˍ ꓟꓲ ꓓꓰꓽˍ ꓥꓳ꓿ ꓠꓴ ꓡꓰ ꓥꓪ ꓔꓯ ꓝꓲ ꓩꓴ ꓡ ꓟ ꓔꓯ ꓟꓲ ꓠꓯ ꓙꓲ ꓡ ꓠꓹ ꓟ ꓬꓲ ꓪꓽ ꓮꓽ ꓙꓵ ꓠꓬ ꓕꓲ ꓟ ꓡꓰ ꓒꓬꓱꓼ ꓡ ꓢꓲ ꓐꓹ ꓐ ꓠꓴ ꓥꓪ ꓠꓯꓸꓼ ꓗꓪ ꓔꓬ ꓢꓲ ꓥꓪˍ ꓟꓲ ꓠꓴ ꓠꓯꓸꓼ ꓗꓪ ꓔꓬ ꓟ ꓡꓰ ꓐꓰ ꓬꓲ ꓪꓽˍ ꓟꓲ ꓣꓳ ꓠꓯꓸꓼ ꓗꓪ ꓔꓬ ꓟꓶ ꓠꓹ ꓟ ꓥꓪ ꓓꓰꓽˍ ꓥꓳ꓿ ꓕꓱ ꓡꓱ ꓐꓯˍ ꓥ꓿ ꓬꓰ-ꓢꓴ ꓠꓯꓸꓼ ꓗꓪ ꓪꓴ-ꓢ ꓔꓬ꓾ ꓐꓹ ꓐ ꓔꓬ꓾ ꓐꓹ ꓐ ꓠꓯꓸꓼ ꓗꓪ ꓙꓲ-ꓢꓴ ꓔꓬ꓿ ꓖꓳ ꓟ ꓡꓰ ꓐꓰ ꓣꓳˍ ꓟꓲ ꓪꓴ-ꓢ ꓠꓯꓸꓼ ꓗꓪ ꓔꓬ ꓟꓶ ꓠꓹ ꓟ ꓢ ꓣꓳ ꓕꓲ ꓗꓳꓹ ꓓꓵ ꓪꓴ-ꓢ ꓠꓯꓸꓼ ꓗꓪ ꓔꓬ ꓟꓶ ꓠꓹ ꓟ ꓙꓲ-ꓢꓴ ꓓꓰꓽ ꓔꓬ ꓥ ꓣꓳ ꓥ꓿ 22 ꓝꓲꓸ ꓗꓪ ꓠꓬ ꓖꓳ ꓡꓱ ꓢꓲ ꓣꓳ ꓠꓬ ꓕꓲ ꓣꓳˍ ꓡꓰ ꓥ ꓟ ꓡꓰ ꓐꓰ ꓬꓲ ꓪꓽˍ ꓟꓲ ꓕꓲ ꓣꓳˍ ꓡꓰ ꓒꓬꓱꓼ ꓡ ꓠꓹ ꓟ ꓠꓴ ꓡꓰ ꓥꓪ ꓔꓯ ꓖꓶ ꓔ ꓟ ꓟꓬꓱ ꓓꓳꓽ ꓠꓬ ꓥꓪ ꓬꓲ ꓪꓽ ꓔꓯ ꓖꓶ ꓗꓷꓳ꓿ ꓪꓴ-ꓢ ꓟꓬꓱ ꓓꓳꓽ ꓣꓳ ꓔꓯ ꓖꓶ ꓗꓷꓳ ꓠꓴ꓿ ꓮ ꓡꓲ ꓐꓯ ꓠꓬ ꓣꓳ ꓠꓬ ꓪꓴ-ꓢ ꓠꓯꓸꓼ ꓗꓪ ꓗꓷ ꓡꓰ꓾ ꓬꓰ-ꓢꓴˍ ꓟꓲ ꓣꓳ ꓠꓯꓸꓼ ꓗꓪ ꓔꓬ꓿ ꓖꓳ ꓡꓱ ꓠꓬ ꓪꓴ-ꓢ ꓐꓰ ꓕꓲ ꓠꓲꓹ ꓕꓲ ꓪꓽ ꓕꓲ ꓗꓳꓹ ꓓꓵˍ ꓢꓲ ꓒꓽ ꓗꓳꓹ ꓓꓵ ꓗꓪ ꓟ ꓡꓯꓼ ꓗꓸ ꓒꓬꓱꓼ ꓡ ꓠꓬꓲ ꓪꓴ-ꓢ ꓬꓲ ꓟꓬꓱ ꓓꓳꓽ ꓑꓯꓹ ꓟꓶ ꓢꓴ ꓒꓬꓱꓼ ꓡ ꓥ꓿ ꓮ ꓕꓯ ꓟꓬꓱ ꓓꓳꓽ ꓕꓱ ꓟ ꓔꓯ ꓣꓳ ꓠꓬ ꓐꓯ ꓑꓶ ꓢꓴ ꓥ ꓫꓵꓽ ꓠꓬꓲꓸ ꓠꓬꓲ ꓠꓬ꓿ ꓖꓳ ꓡꓱ ꓟꓲ ꓫꓬꓹ ꓖꓶ ꓠꓬꓲ ꓫꓬꓹ ꓟ ꓗꓳꓹ ꓓꓵ ꓕꓱ ꓟ ꓔꓯ ꓧꓪꓸ ꓡꓰ ꓢꓲ ꓠꓬꓲ ꓗꓳꓹ ꓓꓵ ꓬꓲ ꓫꓵꓼ ꓒꓬꓱꓼ ꓡ ꓠꓬ ꓪꓴ-ꓢ ꓬꓲ ꓟꓬꓱ ꓓꓳꓽ ꓐꓬꓱꓼ ꓡꓰˍ ꓟ ꓣꓳ ꓠꓯꓸꓼ ꓗꓪ ꓓꓵꓽ ꓡ ꓫꓵꓽ꓿ ꓣꓳ ꓗꓳꓹ ꓓꓵ ꓕꓱ ꓟ ꓠꓬ ꓠꓱꓸ ꓦꓱꓽ ꓗꓳꓹ ꓓꓵ ꓟꓽ ꓥ꓾ ꓛꓲꓽ ꓡꓰˍ ꓟ ꓗꓳꓹ ꓓꓵ ꓟꓽ ꓥ꓾ ꓐꓬꓱꓼ ꓡꓰˍ ꓟ ꓗꓳꓹ ꓓꓵ ꓕꓱ ꓡꓱ ꓑꓶꓸ ꓡꓰˍ ꓫꓵꓽ꓿ ꓖꓳ ꓡꓱ ꓠꓬꓲ ꓖꓳ ꓕꓲ ꓠꓬꓲ ꓠꓬ ꓫꓴꓹ ꓣꓴˍ ꓟ ꓐꓲ ꓜꓲꓼ ꓡꓰˍ ꓥ ꓥ꓿ ꓠꓬꓲꓸ ꓠꓬꓲ ꓠꓬ ꓫꓴꓹ ꓣꓴˍ ꓟ ꓚꓱꓹ ꓗꓪ ꓣꓳ ꓫꓱꓽ ꓔꓬ ꓫꓵꓽ꓿ ꓮ ꓕꓯ ꓫꓱꓽ ꓡꓳꓹ ꓝꓲ ꓠ ꓗꓹ ꓫꓵꓽ꓿ ꓢꓲ ꓒꓽ ꓔꓯ ꓜꓲꓻ ꓕꓲ ꓠꓬꓲ ꓗꓪ ꓛꓲ ꓫꓱꓽ ꓡꓳꓹ ꓬꓰ ꓐꓯˍ ꓟ ꓟꓲ ꓠꓬꓲꓸ ꓠꓬꓲ ꓣꓳ ꓫꓬꓹ ꓕꓲ ꓠꓬꓲ ꓗꓪ ꓛꓲ ꓢꓲ ꓒꓽ ꓠꓯꓸꓼ ꓗꓪ ꓔꓬ ꓗꓷ ꓐꓷˍ ꓠꓬ ꓫꓱꓽ ꓡꓳꓹ ꓬꓰ ꓫꓵꓽ꓿ ꓥ ꓠꓬ ꓣꓳ ꓢꓯꓸ ꓔꓬ ꓟ ꓦꓬꓼ ꓠꓬꓲ ꓗꓪ ꓢꓲ ꓒꓽ ꓡ ꓐꓷˍ ꓟꓲ ꓢꓲ ꓒꓽ ꓔꓯ ꓜꓲꓻ ꓡꓰ ꓕꓯ ꓠꓬ ꓫꓱꓽ ꓡꓳꓹ ꓬꓰ ꓫꓵꓽ꓿ ꓖꓳ ꓕꓲ ꓠꓬꓲ ꓗꓪ ꓠꓬ ꓣꓳ ꓬꓲ ꓫꓵꓼ ꓑꓶꓸ ꓡꓰˍ ꓟ ꓦꓬꓼ ꓠꓬꓲ ꓢꓲ ꓒꓽ ꓐꓰ ꓝꓱꓺ ꓡꓰ ꓢꓲ ꓠꓬ ꓕꓯˍ ꓟꓲ ꓧꓹ ꓡꓯꓽ ꓧꓪ ꓟ ꓟꓽ ꓙꓳˍ ꓟ ꓦꓬꓼ ꓠꓬꓲ ꓣꓳ ꓘꓴꓻ ꓣꓳ ꓟꓶˍ ꓥꓳ ꓥ꓿ ꓬꓳ-ꓦ ꓔꓳ 15 ꓕꓱ 1 ꓝꓲꓸ ꓗꓪ ꓐꓰ 6 ꓝꓲꓸ ꓗꓪ ꓛꓲˍ ꓟꓲ ꓢꓲ ꓒꓽ ꓠꓯꓸꓼ ꓗꓪ ꓔꓬ ꓟ ꓢꓲ ꓒꓽ ꓠꓯꓸꓼ ꓗꓪ ꓬꓲ ꓢꓶꓽ ꓓꓱꓼˍ ꓟ ꓥ꓿ ꓕꓱ ꓟ ꓔꓯ ꓟꓳꓸ ꓐꓯ ꓔ ꓥ꓿ ꓣꓳ ꓠꓬ ꓫꓴꓹ ꓣꓴ ꓟꓶ ꓢꓴ ꓥ ꓐꓷˍ ꓠꓬ ꓮ ꓕꓯˍ ꓟꓲ ꓢꓲ ꓒꓽ ꓠꓯꓸꓼ ꓗꓪ ꓔꓬ ꓠ ꓗꓹ ꓥ꓿ ꓙꓵꓻ ꓠꓲꓹ ꓗꓪ ꓐꓰ ꓔꓬ ꓠ ꓗꓹ ꓫꓵꓽ ꓥ ꓥ꓿ ꓬꓲ-ꓩꓴ-ꓢꓳ 3 ꓕꓱ 17 ꓵ ꓡꓯ ꓥ꓿ ꓬꓲ-ꓩꓴ-ꓢꓳ 3 ꓕꓱ 17 ꓝꓲ ꓕꓱ ꓡꓱ ꓐꓯˍ ꓥ꓿ ꓠꓴ ꓪꓽ ꓙꓵꓻ ꓠꓲꓹ ꓑꓶꓸ ꓓꓴ ꓙꓲ-ꓢꓴ ꓠꓬ ꓠꓴ ꓪꓽ ꓠꓲꓹ ꓟ ꓠꓯꓸꓼ ꓗꓪ ꓔꓬ ꓡ ꓟ ꓗꓪ ꓐꓰ ꓠꓴ ꓪꓽ ꓠꓬ ꓠꓵꓻ ꓠꓲꓹ ꓗꓪ ꓐꓰ ꓠꓵꓻ ꓠꓲꓹ ꓗꓪ ꓬꓲ ꓚꓰ ꓜꓳ ꓕꓶꓻ ꓡꓰ ꓢꓲ ꓗꓪ ꓢꓲ ꓗꓪ ꓠꓽ ꓡꓰ ꓥ꓿ ꓕꓱ ꓗꓪ ꓐꓯˍ ꓟ ꓠꓬ ꓙꓵꓻ ꓠꓲꓹ ꓗꓪ ꓐꓰ ꓙꓲ-ꓢꓴ ꓠꓴ ꓪꓽ ꓠꓲꓹ ꓟ ꓠꓯꓸꓼ ꓗꓪ ꓔꓬ ꓡ ꓥ ꓕꓱ ꓡꓱ ꓐꓯ ꓫꓵꓽ꓿ ꓥꓪ ꓙꓲ-ꓢꓴ ꓔꓯ ꓠꓬ ꓙꓵꓻ ꓠꓲꓹ ꓗꓪ ꓐꓰ ꓘꓳ ꓣꓴ ꓠ ꓗꓹ ꓫꓵꓽ꓿ ꓮ ꓕꓯ ꓙꓲ-ꓢꓴ ꓣꓳ ꓠꓯꓸꓼ ꓗꓪ ꓔꓬ ꓟ ꓟꓲ ꓙꓵꓻ ꓠꓲꓹ ꓗꓪ ꓐꓰ ꓔꓬ ꓡ ꓫꓵꓽ꓿ ꓣꓳ ꓬꓲ ꓔꓯ ꓙꓲˍ ꓟ ꓗꓪ ꓐꓰ ꓣꓳ ꓠꓯꓸꓼ ꓗꓪ ꓬꓲ ꓔꓬ ꓡ ꓫꓵꓽ꓿ ꓮ ꓕꓯ ꓣꓳ ꓟꓲ ꓙꓲ-ꓢꓴ ꓠꓯꓸꓼ ꓗꓪ ꓔꓬ ꓟ ꓠꓬ ꓙꓵꓻ ꓠꓲꓹ ꓗꓪ ꓐꓰ ꓥ ꓫꓵꓽ꓿ ꓪꓴ-ꓢ ꓣꓳ ꓠꓯꓸꓼ ꓗꓪ ꓔꓬ ꓡ ꓟ ꓟꓲ ꓙꓵꓻ ꓠꓲꓹ ꓗꓪ ꓐꓰ ꓥ ꓡꓳ ꓥ꓿ 1 ꓒꓲ-ꓕꓱ 1 ꓕꓱ 3 ꓝꓲꓸ ꓗꓪ ꓐꓰ 5 ꓝꓲꓸ ꓗꓪ ꓟꓲ ꓡꓳꓸ ꓠꓬꓲ ꓡꓯ ꓥ꓿ 1 ꓒꓲ-ꓕꓱ 1 ꓕꓱ 3 ꓝꓲꓸ ꓗꓪ ꓐꓰ 5 ꓝꓲꓸ ꓕꓱ ꓡꓱ ꓐꓯˍ ꓥ꓿ ꓣꓳ ꓢꓲ ꓒꓽ ꓬꓰ-ꓢꓴ ꓙꓲ-ꓢꓴ ꓬꓲ ꓐꓹ ꓐ ꓔꓯ ꓓꓳꓹ ꓟꓴ ꓖꓶ꓿ ꓬꓲ ꓠꓬ ꓫꓱꓸ ꓤ ꓟ ꓓꓽ ꓟ ꓡꓰ ꓣꓳ ꓔꓯ ꓢꓯꓸ ꓔꓬ ꓟ ꓥꓳ ꓡꓳꓸ ꓓꓴ ꓙꓳ ꓝꓲ ꓠꓹ ꓟ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓡꓰ ꓣꓳ ꓔꓯ ꓫꓬꓹ ꓦꓵ ꓗꓷꓳ꓿ ꓖꓳ ꓡꓱ ꓠꓬꓲ ꓣꓳ ꓠꓬ ꓟꓴꓽ ꓗꓪ ꓕꓯꓽ ꓢꓲ ꓗꓪ ꓣꓳ ꓐꓱ ꓶ ꓫꓬ ꓗꓷ ꓔ ꓟ ꓛꓲꓽ ꓡꓰ ꓟꓽ ꓓ ꓟ ꓐꓬ ꓡꓰ ꓟꓽ ꓓ ꓟ ꓐꓰ ꓧꓳꓽ ꓬꓰ ꓟꓽ ꓓ ꓟ ꓡꓯꓼ ꓪ ꓔꓯ ꓥꓳ ꓡꓳꓸ ꓔꓬ ꓟ ꓥ ꓡꓳ꓿ 5 ꓝꓲꓸ ꓗꓪ ꓡꓯꓼ ꓪ ꓕꓱ ꓟ ꓠꓬ ꓙꓵꓻ ꓠꓲꓹ ꓗꓪ ꓐꓰ ꓪꓴ-ꓢ ꓡꓰ ꓫꓬꓻ ꓙ ꓟ ꓟꓶ ꓢꓴ ꓠꓴ ꓪꓽ ꓐꓱ ꓶ ꓥ ꓡꓳ꓿ ꓠꓴ ꓪꓽ ꓔꓯ ꓠꓬ ꓡꓳꓹ ꓬꓰ ꓝꓲꓸ ꓗꓪ ꓛꓲ ꓟꓳꓸ ꓖꓶ ꓡ ꓠꓹ ꓟ ꓢꓯꓼ ꓟꓬ ꓝꓸ ꓟ ꓣꓱꓽ ꓛꓰ ꓐꓱ ꓶ ꓪꓴ-ꓢ ꓬꓲ ꓪꓽ ꓠꓬꓲˍ ꓟ ꓡꓰ ꓫꓬꓻ ꓙ ꓔ ꓡꓳ꓿ ꓔꓯ ꓢꓯꓼ ꓟꓬ ꓝꓸ ꓟꓶ ꓗꓪ ꓛꓲ ꓡꓳꓹ ꓬꓰ ꓗꓪ ꓛꓲ ꓪꓴ-ꓢ ꓬꓲ ꓪꓽ ꓠꓬꓲˍ ꓟ ꓡꓰ ꓫꓬꓻ ꓙ ꓔ ꓥ꓿ ꓣꓳ ꓕꓲ ꓣꓳ ꓡꓰ ꓕꓲ ꓣꓳ ꓔꓯ ꓫꓬꓻ ꓙ ꓔ ꓥ꓿ ꓛꓲ ꓡꓰ ꓐꓬ ꓡꓰ ꓟꓽ ꓓ ꓟ ꓧꓳꓽ ꓬꓰ ꓟꓽ ꓓ ꓟ ꓥꓳ ꓡꓳꓸ ꓓꓴ ꓙꓳˍ ꓥ ꓙꓳ꓿ ꓕꓱ ꓟ ꓠꓬ ꓗꓳ ꓓꓱꓽ ꓬꓲ ꓫꓵꓼ ꓕꓲ ꓟ ꓟꓶ ꓡꓰˍ ꓟ ꓥ꓿ ꓕꓱ ꓟ ꓔꓯ ꓐꓯ ꓔꓬ ꓫꓵꓽ ꓥ꓿ ꓕꓱ ꓟ ꓠꓬ ꓙꓵꓻ ꓠꓲꓹ ꓗꓪ ꓐꓰˍ ꓡꓰ ꓥꓳ ꓕꓱ ꓡꓱ ꓐꓯ ꓔ ꓥ꓿ ꓮ ꓕꓯ ꓣꓳ ꓪꓴ-ꓢ ꓔꓯ ꓙꓵꓻ ꓢꓲ ꓪꓴ-ꓢ ꓠꓯꓸꓼ ꓗꓪ ꓔꓬ ꓙꓲ-ꓢꓴ ꓔꓯ ꓙꓵꓻ ꓢꓲ ꓙꓲ-ꓢꓴ ꓠꓯꓸꓼ ꓗꓪ ꓔꓬ ꓠꓬ ꓪꓴ-ꓢ ꓡꓰ ꓫꓬꓻ ꓙ ꓔ ꓥ ꓕꓱ ꓡꓱ ꓐꓯ ꓫꓵꓽ꓿ ꓡꓳꓹ ꓬꓰ ꓗꓪ ꓛꓲ ꓣꓳ ꓔꓯ ꓬꓲ ꓡꓰ ꓫꓬꓻ ꓙ ꓔ ꓥ꓿ ꓙꓲ-ꓢꓴ ꓠꓯꓸꓼ ꓗꓪ ꓣꓳ ꓟꓽ ꓔꓬ ꓐꓷˍ ꓠꓬ ꓟꓶꓽ ꓬꓰ ꓗꓴˍ ꓥ ꓐꓯ ꓫꓵꓽ ꓥ꓿ ꓪꓴꓸ ꓡꓯ ꓟꓲ ꓙꓲ-ꓢꓴ ꓠꓯꓸꓼ ꓗꓪ ꓔꓬ ꓐꓷˍ ꓠꓬ ꓬꓲ ꓡꓰ ꓫꓬꓻ ꓙ ꓔ ꓫꓵꓽ꓿ ꓬꓲ ꓪꓽ ꓠꓬꓲˍ ꓟ ꓡꓰ ꓫꓬꓻ ꓙ ꓔ ꓟ ꓑꓶꓸ ꓓꓴ ꓡꓳꓹ ꓬꓰ ꓕꓯ ꓠꓬ ꓛꓲ ꓡꓰ ꓐꓬ ꓡꓰ ꓟꓽ ꓓ ꓟ ꓘꓳ ꓣꓴ ꓟꓶˍ ꓥꓳ ꓕꓱ ꓡꓱ ꓐꓯˍ ꓟ ꓥꓳ ꓥ꓿ ꓠ ꓠꓬꓲ ꓓꓴ ꓙꓳˍ ꓬꓲ ꓙꓲ ꓖꓴ ꓟꓶˍ ꓟ ꓠꓬꓲꓽ ꓫꓵꓽ ꓕꓲ ꓫꓵꓽ ꓥ꓿ ꓫꓴꓹ ꓣꓴˍ ꓟ ꓗꓪ ꓐꓰ ꓟꓶˍ ꓟ ꓬꓲ ꓙꓲ ꓖꓴ ꓠꓬꓲꓽ ꓫꓵꓽ ꓕꓲ ꓫꓵꓽ ꓙꓲ ꓫꓬꓻ ꓡꓰ ꓝꓲˍ ꓟ ꓥ ꓡꓳ ꓥ꓿ ꓙꓲ ꓫꓬꓻ ꓟ ꓟꓶˍ ꓡꓳ꓿ ꓮ ꓢꓳ ꓕꓲ ꓐꓯ ꓗꓪ ꓥ ꓕꓱ ꓟ ꓠꓬꓲꓽ ꓐꓯ ꓡ ꓥ꓿ ꓙꓲ ꓫꓬꓻ ꓟ ꓟꓶ ꓡꓰꓳ꓿ ꓙꓲ ꓫꓬꓻ ꓟꓶ ꓡꓰꓳ ꓐꓯ ꓫꓵꓽ ꓥꓳ ꓥ꓿ ꓡꓯꓼ ꓫꓴ꓾ ꓣꓱꓽ ꓛꓰ ꓐꓯˍ ꓟ ꓠꓬ ꓡꓯꓼ ꓫꓴ꓿ ꓪꓴꓻ ꓔ ꓫꓵꓽ ꓟꓽ ꓥ꓾ ꓬꓲ ꓡꓰ ꓖꓶ ꓡ ꓫꓵꓽ꓿ ꓮ ꓕꓯ ꓟꓽ ꓒꓵꓽ ꓫꓵꓽ ꓟꓲ ꓟꓽ ꓥ ꓥ꓿ ꓖꓶ ꓡ ꓟ ꓠꓬ ꓮꓽ ꓘꓶꓸ ꓒꓵꓽˍ ꓟ ꓥ ꓫꓵꓽ꓿ ꓣꓳ ꓪꓴꓻ ꓟꓽ ꓘꓴꓻ ꓥ꓿ ꓬꓰ-ꓢꓴ ꓬꓲ ꓫꓵꓽ ꓗꓪ ꓐꓰ ꓣꓳ ꓫꓬꓻ ꓡꓰ ꓝꓲ ꓠꓹ ꓟ ꓙꓲ ꓫꓬꓹ ꓟ ꓒꓬꓱꓼ ꓡ ꓠꓹ ꓟ ꓠꓬ ꓒꓵꓽ ꓓꓳ ꓟꓽ ꓐ ꓡ꓿ ꓖꓳ ꓡꓱ ꓠꓬꓲ ꓙꓲ-ꓢꓴ ꓬꓲ ꓡꓰ ꓣꓳ ꓔꓯ ꓣꓱꓽ ꓛꓰ ꓗꓪ ꓐꓰ ꓖꓶ ꓡ ꓠꓬꓲ ꓣꓳ ꓠꓬ ꓙꓲ ꓠꓲꓹ ꓗꓪ ꓐꓰ ꓘꓳ ꓣꓴ ꓠ ꓗꓹ ꓫꓵꓽ ꓥ ꓥ꓿ ꓧꓶꓽ ꓟꓵꓽ ꓗꓪ ꓧꓪ ꓠꓱ ꓔꓯ ꓞꓳ ꓟꓳꓽ ꓡꓲ ꓢꓴ ꓞꓳ ꓟꓳꓽ ꓒ ꓕꓯ ꓟ ꓔꓯ ꓟꓸ ꓟꓲ ꓟ ꓡꓯ ꓔꓯ ꓕꓲ ꓟꓸ ꓖꓶ ꓘꓶꓸ ꓖꓶ ꓕꓯ ꓪꓴ-ꓢ ꓠꓬ ꓬꓲ ꓦ ꓥ ꓕꓱ ꓐꓯ ꓠꓴ ꓐꓯ ꓟꓸ ꓖꓶ ꓕꓽ ꓠꓽ ꓬꓲ ꓦ ꓔꓯ ꓟꓽ ꓘꓳ ꓣꓴ꓾ ꓬꓲ ꓦ ꓔꓯ ꓟꓽ ꓙꓲ ꓗꓳꓹ ꓐꓯ ꓙꓳ꓿ ꓮ ꓡꓲ ꓡꓰ ꓟꓽ ꓦ ꓡꓱ ꓡꓳ ꓙꓳ꓿ ꓬꓲ-ꓩꓴ-ꓢꓳ 2 ꓕꓱ 8 ꓝꓲ꓿ ꓮ ꓪꓴꓽ ꓔꓯ ꓬꓲ ꓙꓲ ꓖꓴ ꓡꓰ ꓢꓲ ꓐꓴ ꓥ꓿ ꓠꓽ ꓔ ꓢꓲ ꓡꓯ꓿